RVA ꓡꓲ ꓢꓴ ꓢꓰꓽ ꓔꓯ ꓠꓻ ꓡꓳꓸ ꓢꓰꓽ ꓖꓶ ꓔꓬ ꓢꓴ ꓠꓲꓹ ꓠꓴ ꓟ ꓬꓲꓼ ꓤ ꓠꓬꓲ ꓤ ꓪꓴꓸ ꓮꓽ ꓙꓵ ꓢꓴ ꓧꓪ ꓧꓪ ꓥ ꓡ꓿ ꓠꓬꓲꓸ ꓠꓬꓲ ꓟ ꓓꓳꓽ ꓔꓯ RVA ꓡꓲ ꓢꓴ ꓢꓰꓽ ꓗꓪ ꓐꓰ ꓐꓯ ꓪꓴꓽ ꓩꓴ ꓡ ꓥꓳ꓿ ꓓꓳꓽ ꓫꓵꓽ ꓕꓲ ꓟꓴꓽ ꓗꓪ ꓗꓪ ꓟ ꓟꓽ ꓕ ꓕꓴ ꓪ ꓬꓲ ꓮ ꓟ ꓫꓵꓸ ꓟ ꓓꓳꓽ꓿ ꓓꓳꓽ ꓫꓵꓽ ꓠꓬꓲꓽ ꓔꓲ ꓡꓲ ꓢꓴ ꓕꓯꓸ ꓢꓲ ꓗꓪ ꓐꓰ ꓧꓳꓽ ꓪꓴꓸ ꓟꓴ ꓢꓲ ꓫꓸ ꓢꓴ ꓟꓽ ꓛꓵꓽ ꓟ ꓐꓴ ꓔꓯ ꓬꓲꓻ ꓙ ꓟ ꓓꓳꓽ꓿ ꓓꓳꓽ ꓫꓵꓽ ꓕꓲ ꓟꓴꓽ ꓗꓪ ꓗꓪ ꓟ ꓟꓽ ꓕ ꓕꓴ ꓪ ꓬꓲ ꓮ ꓟ ꓫꓵꓸ ꓟ ꓓꓳꓽ꓿ ꓢꓴ ꓒꓣꓲ ꓡꓲ ꓡꓲ ꓐꓯˍ ꓟ ꓗꓳ-ꓣꓲ-ꯌꯥ ꓟꓴꓽ ꓗꓪ ꓔꓯ KBS National Troop Championship ꓗꓪ ꓗꓪ ꓔꓯ ꓡꓰ ꓘꓳ ꓢꓲ ꓟꓲ ꓓꓳꓽ ꓙꓳ ꓡ ꓟ ꓟꓽ ꓕ ꓕꓴ ꓪ ꓬꓲ ꓮ ꓟ ꓟꓬꓲ ꓕꓴ ꓪ 11 ꓘꓳꓼ ꓕꓯ ꓗꓲ ꓢ ꓠꓽ ꓢꓲ 2022 ꓘꓳꓼ 5 ꓦ ꓟ 29 ꓠꓬꓲ ꓕꓯ ꓗꓳ-ꓣꓲ-ꯌꯥ ꓟꓴꓽ ꓗꓪ ꓢꓲ ꓒ ꓠꓯꓸ ꓗꓪ ꓬꓲ ꓟꓶ ꓡꓰꓳ꓿ ꓬꓲ ꓐꓹ ꓐ ꓢꓳꓸ ꓕꓴ ꓪ ꓥ ꓟꓲ ꓗꓳꓸ ꓗꓷˍ ꓟ 8 ꓘꓳꓼ ꓕꓯ ꓫꓵꓻꓳ꓿ ꓮ ꓟꓶ ꓬꓲ ꓟꓹ ꓟ ꓥ ꓟꓲ ꓗꓲ ꓢ ꓠꓽ ꓫꓵꓽ ꓑꓶꓸ ꓓꓴ ꓫꓵꓻꓳ꓿ ꓤꓲ ꓒꓬꓽ ꓟ ꓤ ꓠꓱ ꓤ ꓐꓴ ꓔꓯ ꓫꓸ ꓠꓬꓲ ꓣꓳ ꓪꓴ-ꓢ ꓡꓳꓸ ꓙ ꓢꓲ ꓐꓲ ꓪꓽ ꓘꓴ ꓙ ꓢꓴ ꓮ ꓟꓬꓹ ꓙꓳˍ ꓡꓳ꓿ ꓟꓬꓽ ꓟ ꓗꓴꓷꓼ ꓗꓪ ꓢꓲ ꓡꓰ ꓘꓪ ꓟ ꓟꓽ ꓠꓽ ꓡꓲ ꓠꓬꓲ ꓬꓲ ꓪꓽ ꓕꓲ ꓦꓲ ꓠꓬ ꓕꓯꓸ ꓟꓴꓽ ꓗꓪ ꓐꓰ ꓕꓲ ꓢ ꓗꓳ-ꓣꓲ-ꯌꯥ ꓗꓪ ꓬꓲꓼ ꓐꓰ ꓞꓲ ꓓꓴ ꓓꓰꓽˍ ꓟ ꓥ ꓡꓳ꓿ ꓓꓳꓽ ꓫꓵꓽ ꓠꓬꓲꓽ ꓔꓲ ꓡꓲ ꓢꓴ ꓕꓯꓸ ꓢꓲ ꓗꓪ ꓐꓰ ꓧꓳꓽ ꓪꓴꓸ ꓟꓴ ꓢꓲ ꓫꓸ ꓢꓴ ꓟꓽ ꓛꓵꓽ ꓟ ꓐꓴ ꓔꓯ ꓬꓲꓻ ꓙ ꓟ ꓓꓳꓽ꓿ ꓔꓲ ꓡꓲ ꓢꓴ ꓕꓯꓸ ꓢꓲ ꓗꓪ ꓐꓰ ꓧꓳꓽ ꓪꓴꓸ ꓟꓴ ꓢꓲ ꓬꓲ ꓪꓴꓸ ꓕꓲ ꓧꓪꓽ 2022 ꓘꓳꓼ 5 ꓦ ꓟ 16 26 ꓟ ꓘꓴꓽ ꓗꓪ ꓑꓴ ꓔ ꓪꓴꓸ ꓟꓴꓽ ꓗꓪ ꓔꓬ ꓟ ꓫꓸ ꓢꓴ ꓟꓽ ꓛꓵꓽ ꓟ ꓢꓳ ꓟꓳꓽ ꓐꓴ 10 ꓣꓳ ꓔꓯ ꓕꓲ ꓣꓳ ꓥꓪꓽ ꓟꓶꓽ ꓒꓯꓼ ꓬꓲ ꓪꓽ ꓡꓯꓼ ꓒꓯꓹ ꓗꓪ ꓑ ꓛꓲ ꓗꓷ ꓪ ꓡꓰꓳ ꓐꓰ ꓐꓯ ꓔ ꓡꓳ꓿ ꓔꓲ ꓡꓲ ꓢꓴ ꓕꓯꓸ ꓢꓲ ꓗꓪ ꓐꓰ ꓙꓲˍ ꓟ ꓟꓵꓽ ꓬꓲ ꓪꓴꓸ ꓕꓲ ꓧꓪꓽ ꓫꓱꓸ ꓤ ꓟꓵꓽ ꓬꓲ ꓩꓴ ꓡ ꓟ ꓥ ꓡꓳ꓿ ꓔꓲ ꓡꓲ ꓢꓴ ꓕꓯꓸ ꓢꓲ ꓗꓪ ꓟꓵꓽ ꓬꓲ ꓔꓬ ꓢꓴ ꓕꓲ ꓣꓳ ꓡꓰ ꓕꓲ ꓣꓳ ꓟꓵꓽ ꓢꓯꓼ ꓕꓴ ꓢꓲ ꓗꓷ ꓩꓴ ꓡ ꓟ ꓥ ꓡꓳ ꓐꓰ ꓔꓲ ꓡꓲ ꓢꓴ ꓕꓯꓸ ꓢꓲ ꓔꓯ ꓔꓶ ꓢꓴ ꓮꓸ ꓔꓶꓸ ꓙꓰ ꓡꓰ ꓐꓯ ꓦ ꓡꓳ꓿ ꓛꓳꓽ ꓢꓴ ꓠꓽ ꓡꓳ ꓘꓳ ꓣꓴ ꓢꓴ ꓮꓽ ꓙꓵ ꓢꓴ ꓔꓯ ꓮꓽ ꓘꓶꓻ ꓫꓬ ꓟꓳ꓿ ꓥꓪ ꓠꓬ ꓮ-ꓡꓲ-ꓢ-ꓐꓯ ꓓꓴ ꓟ ꓢꓰ ꓥ ꓡꓳ꓿